ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓪꓰ ꓡꓲ-ꓢꓴ ꓢꓰꓼ ꓔꓯ ꓠ ꓠꓹ ꓢꓶ ꓔꓬ ꓢꓴ ꓬꓲꓼ ꓤ ꓠꓬꓲ ꓤ ꓐꓴ ꓮꓽ ꓙꓵ ꓢꓶ ꓧꓪ ꓧꓪ꓿ ꓠꓬꓲꓸ ꓠꓬꓲ ꓗꓪ ꓣꓳ ꓐꓳ ꓐꓳ ꓙ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓴ ꓓꓵ ꓕꓽ ꓟ ꓠꓱ ꓐꓰ ꓛꓲ ꓠꓯ ꓐꓰ ꓫꓬ ꓕꓯ ꓟ ꓚꓱ ꓢꓲ ꓙ ꓟꓳ ꓙ ꓚꓱ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴꓸ ꓠꓬ ꓢꓲ-ꓢꓲ-ꓡꓲ-ꓬ ꓚꓲ ꓚꓲ ꓗꓪ ꓐꓰ ꓠꓬꓲꓸ ꓠꓬꓲ ꓟ ꓢꓲ ꓫꓬ ꓓꓴ ꓜꓲ ꓔꓯ ꓓꓵ ꓕꓽ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪꓽ ꓣꓳ ꓓꓴ ꓬꓲ ꓡꓯ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ꓾ ꓟꓳꓼ ꓝꓲꓸ ꓠꓽ ꓜꓴꓻ ꓡꓰ ꓗꓴˍ ꓡꓳ꓿ ꓬꓲ ꓝꓲꓸ ꓥ ꓟꓲ ꓫꓵꓽ ꓗꓴˍ ꓡꓳ꓿ ꓪꓴ-ꓢ ꓐꓯ ꓘꓶ ꓠꓽ ꓕꓲ ꓞꓲꓼ ꓕꓶꓻ ꓞꓹ ꓟ ꓥ ꓡꓳ꓿ ꓟꓷꓽ ꓠꓷꓹ ꓝꓸ ꓒ ꓬꓲ-ꓢ-ꓬ ꓥ ꓟꓲ ꓮꓽ ꓙꓵ ꓠꓬ ꓐꓬ ꓡꓰ ꓟꓶꓽ ꓡꓰˍ ꓥꓳ꓿ ꓖꓳ ꓡꓱ ꓥ ꓟꓲ ꓣꓳ ꓪꓴ-ꓢ ꓐꓯ ꓘꓶ ꓠꓽ ꓕꓲ ꓞꓲꓼ ꓕꓲ ꓑ ꓕꓶꓻ ꓞꓹ ꓥꓳ ꓐꓰ ꓑꓯꓹ ꓔ ꓡꓳ꓿ ꓮ ꓪꓲ ꓡ ꓡꓳ ꓒꓱ ꓗꓪ ꓟ ꓢꓲꓽ ꓫꓬ ꓢꓴ ꓕꓱ-ꓣꓷ-ꓢ ꓥ ꓟꓲ ꓙꓳˍ ꓟ ꓮꓽ ꓙꓵ ꓠꓬ ꓒꓳꓹ ꓡꓶꓸ ꓙꓰ ꓢꓲ ꓟꓶꓽ ꓡꓰ ꓖꓴˍ ꓥꓳ꓿ ꓪꓴ-ꓢ ꓠꓽ ꓟꓽ ꓒꓳꓹ ꓟꓽ ꓡꓶꓸ ꓕꓲ ꓞꓲꓼ ꓕꓶꓻ ꓞꓹ ꓥꓳ ꓐꓰ ꓬꓲ ꓪꓽ ꓘꓴꓽ ꓘꓶꓽ ꓗꓪ ꓑꓯꓹ ꓔ ꓡꓳ꓿ ꓟꓴꓽ ꓖꓪ ꓕꓴ ꓶ 136 ꓕꓱ 1 ꓞꓲ ꓗꓪ ꓥ ꓟꓲ ꓪꓴ-ꓢ ꓜꓲꓻˍ ꓠꓬꓲ ꓬꓲ ꓔꓯ ꓫꓸ ꓟꓳ ꓖꓶ꓿ ꓮ ꓡꓲꓳ ꓐꓯ ꓠꓬ ꓬꓲ ꓠꓱ ꓠꓲꓹ ꓠꓽ ꓮ ꓕꓯꓽ ꓟꓲ ꓟꓽ ꓡꓳꓹ ꓬꓰ ꓐꓰ ꓑꓯꓹ ꓔ ꓡꓳ꓿ ꓣꓳ ꓟꓲ ꓠꓯ ꓞꓳ ꓤ ꓢꓷꓸ ꓥ ꓟꓲ ꓟꓳꓼ ꓝꓲꓸˍ ꓡꓰ ꓐꓰ ꓕꓲ ꓑꓹ ꓤ ꓡꓰ ꓥ ꓡꓳ꓿ ꓕꓲ ꓑꓹ ꓤ ꓕꓲ ꓝꓲꓸ ꓤ ꓔꓬ ꓪˍ ꓟ ꓞꓳ ꓤ ꓢꓷꓸ ꓗꓪ ꓞꓳ ꓤ ꓐꓴ ꓔꓯ ꓥ ꓟꓲ ꓦ ꓡꓱ ꓪ ꓥꓳ꓿ ꓪꓴ-ꓢ ꓔꓯ ꓥ ꓟꓲ ꓦ ꓡꓱ ꓪ ꓡꓳ꓿ ꓕꓲ ꓑꓹ ꓤ ꓡꓰ ꓕꓶꓻ ꓞꓹ ꓟ ꓞꓳ ꓤ ꓐꓴ ꓠꓬ ꓣꓳ ꓔꓯ ꓕꓲ ꓑꓹ ꓤ ꓐꓱ ꓶˍ ꓡꓰ ꓬꓲꓼ ꓙ ꓐ ꓡ ꓡꓳ꓿ ꓕꓲ ꓞꓲꓼ ꓕꓲ ꓑ ꓕꓶꓻ ꓞꓹ ꓟ ꓪꓴ-ꓢ ꓠꓽ ꓕꓲ ꓞꓲꓼ ꓢꓯꓼ ꓟꓬ ꓐꓱ ꓶ ꓬꓲꓼ ꓙ ꓐ ꓡ ꓟ ꓥ ꓡꓳ꓿ ꓟꓲ ꓠꓯ ꓞꓳ ꓤ ꓡꓰ ꓬꓲꓼ ꓙˍ ꓟ ꓗꓪ ꓠꓬ ꓕꓱ ꓡꓱ ꓬꓲꓼ ꓙˍ ꓟ ꓗꓪ ꓐꓰ ꓥꓪ ꓮ ꓡꓲ ꓟꓬ ꓟꓶˍ ꓡ꓾ ꓮ ꓡꓲ ꓫꓵꓽ ꓔꓯ ꓢꓴ ꓗꓷˍ ꓟ ꓥ ꓡ ꓐꓯ ꓟ ꓔꓯ ꓢꓪꓸ ꓢꓲ ꓬꓲꓼ ꓙˍ ꓟ ꓥꓳ꓿ ꓪꓴ-ꓢ ꓬꓲ ꓠꓬꓲ ꓙ ꓡꓳꓸ ꓙˍ ꓟ ꓗꓪ ꓠꓽ ꓖꓳ ꓡꓱ ꓟꓽ ꓥ꓿ ꓣꓳ ꓠꓬ ꓙ ꓖꓴ ꓥꓳꓽ ꓡꓰ ꓢꓲ ꓝꓴꓲ ꓬꓰ ꓪ ꓡꓰˍ ꓟ ꓗꓪ ꓟꓲ ꓠꓯ ꓞꓳ ꓤ ꓐꓴ ꓠꓬ ꓟꓶ ꓤ ꓠꓲꓹ ꓟ ꓫꓵ ꓟꓽ ꓘꓴ꓿ ꓞꓳ ꓤ ꓠꓲꓹ ꓟ ꓫꓵˍ ꓟ ꓠꓬ ꓕꓲ ꓑꓹ ꓤ ꓡꓰ ꓥ ꓡꓳ꓿ ꓖꓳ ꓡꓱ ꓥ ꓟꓲ ꓪꓴ-ꓢ ꓬꓲ ꓗꓽ ꓖꓶ ꓠꓲꓹ ꓬꓲ ꓞꓲꓼ ꓘꓴ ꓠꓲꓹ ꓠꓬ ꓮ ꓕꓯꓽ ꓟꓲ ꓟꓽ ꓡꓳꓹ ꓬꓰ꓿ ꓪꓴ-ꓢ ꓠꓱ ꓠꓲꓹ ꓠꓬ ꓕꓲ ꓞꓲꓼ ꓕꓶꓻ ꓞꓹ ꓟ ꓥ ꓡꓳ꓿ ꓠꓬꓲꓸ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 18 ꓕꓱ 12 ꓝꓲꓸ ꓗꓪ ꓐꓰ 14 ꓝꓲꓸ ꓗꓪ ꓥ ꓟꓲ ꓮ ꓟꓬ ꓟ ꓥ ꓡ ꓮ ꓡꓲ ꓟꓬ ꓥ ꓡ ꓐꓯ ꓟ ꓢꓲ ꓟꓽ ꓞꓲ ꓬꓲ ꓠꓱ ꓠꓲꓹ ꓠꓯꓸ ꓟ ꓔꓯ ꓡꓰ ꓖꓴ ꓟ ꓗꓷ ꓔ ꓟ ꓥ ꓡꓳ꓿ ꓕꓵꓼ ꓪ ꓔꓯ ꓪꓽ ꓢꓴ ꓟꓶ ꓠꓹ ꓟ ꓢꓲ ꓠꓲ ꓚ ꓝꓲ ꓠꓬꓲ ꓟꓲ ꓠꓴ ꓡꓲ ꓡꓴ ꓖꓶ ꓡꓯ ꓠꓴ ꓠꓲ ꓠꓲ ꓫꓵꓽ ꓤ ꓠꓲ ꓥꓪ ꓐꓱ ꓶ ꓙꓳ ꓢꓲ ꓡ ꓮ ꓪ ꓢꓲ ꓒ ꓠꓴ ꓟꓲ ꓙꓬ ꓗꓪ ꓥꓪ ꓡ ꓕꓯ ꓫꓵꓽ ꓤ ꓡꓯ ꓠꓴ ꓕꓵꓼ ꓪ ꓔꓯ ꓪ ꓟꓽ ꓟꓲ ꓡꓲ ꓠꓴ ꓐꓯ ꓘꓶ ꓛꓪ ꓟ ꓗꓪ ꓜꓳ ꓓꓲ ꓡꓲ ꓝꓲ ꓡꓯ ꓥꓪ ꓠꓲ ꓟ ꓠꓬ ꓠꓴ ꓔꓯ ꓥꓳ ꓡꓳ ꓢꓲ ꓥꓪ ꓕꓲ ꓦ ꓕꓲ ꓗꓳꓹ ꓓꓴ ꓠꓴ ꓔꓯ ꓔꓲ ꓖ ꓥꓳ ꓠꓴ ꓠꓴ ꓠꓲ ꓫꓵꓽ ꓤ ꓠꓲ ꓥꓪ ꓐꓱ ꓶ ꓙꓳ ꓢꓲ ꓡ ꓮ ꓪ ꓢꓲ ꓒ ꓠꓴ ꓟꓲ ꓙꓬ ꓗꓪ ꓪ ꓡ ꓕꓯ ꓫꓵꓽ ꓤ ꓡꓯ ꓠꓴ ꓡꓲ ꓥꓪ ꓔꓯ ꓮ ꓡꓲ ꓗꓪ ꓧꓳ ꓙꓲ ꓡ ꓥ ꓟꓲ ꓥꓪ ꓙꓳ ꓢꓲ ꓒ ꓢꓳ ꓔ ꓖꓶ ꓥꓪ ꓢꓲ ꓒ ꓢꓳ ꓔ ꓖꓶ ꓥꓪ ꓢꓲ ꓒ꓿ ꓕꓲ ꓕꓲ ꓐꓽ ꓗꓪ ꓠꓬ ꓔꓲ ꓒ ꓑꓲ-ꓔ ꓢ ꓬꓲ ꓒꓴ ꓡꓰ ꓐꓰ ꓟꓽ ꓖꓶ ꓡ ꓟ ꓠꓱ ꓐꓰ ꓚꓵ ꓠꓯꓸ ꓐꓰ ꓫꓸ ꓕꓱ ꓟ ꓚꓱꓹ ꓔꓯ ꓠ ꓠꓹ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓠꓱꓸ ꓐꓯꓼ ꓙꓲ ꓠꓲꓹ ꓐꓰ ꓫꓸ ꓕꓱ ꓟ ꓙꓲ ꓗꓪ ꓠꓬ ꓑꓳꓸ ꓔ ꓙꓲ ꓠꓲꓹ ꓚꓱꓹ ꓔꓯ ꓟꓳꓸ ꓐꓯ ꓟꓸ ꓖꓶ ꓓꓴ ꓥꓳ꓿ ꓑꓳꓸ ꓔ ꓙꓲ ꓠꓲꓹ ꓠꓬ ꓙꓲ-ꓢꓴ ꓔꓯ ꓙꓲˍ ꓟ ꓙꓲ-ꓢꓴ ꓢꓲ ꓤ ꓐꓴ ꓙꓲ ꓠꓲꓹ ꓟꓽ ꓙꓳ ꓢꓲ ꓗꓶꓸ ꓕꓯ ꓗꓪ 5 ꓦ ꓘꓳꓼ ꓛꓲ ꓗꓶꓸ ꓕꓯ ꓗꓪ ꓲ-ꓓꓲ-ꓬ ꓟꓵꓽ ꓗꓪ ꓕꓱ ꓡꓰ ꓓꓳ ꓡꓳ ꓫꓵꓽ ꓥ ꓐꓷ꓿ ꓖꓳ ꓟ ꓑꓳꓸ ꓓꓴ ꓠꓲ 5 ꓦ ꓘꓳꓼ ꓛꓲ ꓑꓳꓸ ꓔ ꓙꓲ ꓠꓲꓹ ꓠꓬ ꓙꓲ-ꓢꓴ ꓔꓯ ꓙꓲˍ ꓟ ꓙꓲ ꓠꓲꓹ ꓓꓯꓽ ꓢꓲ ꓗꓪ ꓗꓶꓸ ꓕꓯ ꓓꓳ ꓡꓳ ꓫꓬꓼ ꓐꓷ꓿ ꓕꓱ ꓟ ꓙꓲ ꓠꓲꓹ ꓔꓯ ꓔꓶ ꓢꓴ ꓠꓬ ꓢꓲ-ꓓꓽ-ꓓ ꓖꓳ-ꓔ-ꓟ ꓐꓯ ꓢꓴ ꓟ ꓥ ꓐꓷ꓿ ꓲ-ꓓꓲ-ꓬ ꓗꓴꓷꓼ ꓗꓪ ꓚꓳꓸ ꓠꓲ ꓮꓽ-ꓫꓸ ꓟꓵꓽ ꓬꓲ ꓔꓲꓽ ꓫꓵ ꓗꓪ ꓮꓽ-ꓫꓸ ꓟꓵꓽ ꓐꓶ ꓓꓳ ꓕꓲ ꓛꓱꓽ ꓔꓯ ꓢꓲ ꓖꓳ ꓟ ꓡꓰ ꓟꓽ ꓞꓲ ꓖꓳ ꓟꓶꓸ ꓕꓲ ꓛꓱꓽ ꓔꓯ ꓢꓲ ꓖꓳ ꓟ ꓡꓰ ꓟꓽ ꓞꓲ ꓲ-ꓓꓲ-ꓬ ꓐꓰ ꓖꓳ ꓪꓴꓸ ꓠꓬꓲꓽ ꓗꓴꓸ ꓚ ꓗꓪ ꓕꓱ ꓟ ꓙꓲ ꓠꓲꓹ ꓠꓬ ꓟꓬꓽ ꓡ ꓐꓶ ꓡꓳ ꓫꓵꓽ ꓥ ꓐꓷ꓿ ꓐꓳ ꓔ ꓙꓲ ꓠꓲꓹ ꓠꓯꓸꓼ ꓗꓪ ꓟꓽ-ꓦ-ꓬ-ꓠ ꓐꓯˍ ꓟ ꓦꓲ-ꓠ-ꓬ-ꓠ ꓐꓯˍ ꓟ ꓐꓰ ꓪꓯꓼ-ꓣ-ꓬ-ꓠ ꓐꓯˍ ꓟ ꓢ ꓫꓵꓽ ꓕꓱ ꓡꓰ ꓒꓯꓼ ꓡꓰꓳ ꓫꓵꓽ ꓙꓳ ꓐꓷ꓿ ꓬ-ꓠ ꓐꓯˍ ꓟ ꓠꓬ ꓬꓲ ꓪꓳꓽ ꓟꓽ ꓥ ꓠꓬ ꓖꓽ ꓡꓰ ꓕꓱ ꓡꓱ ꓫꓵꓽ ꓬꓲ ꓟꓸ ꓟꓲ ꓙꓳˍ ꓟ ꓥ ꓡꓳ꓿ ꓟꓽ-ꓦ-ꓬ-ꓠ ꓐꓯˍ ꓟ ꓠꓬ ꓬꓲ ꓪꓳꓽ ꓬꓲ ꓚꓳ ꓪꓴꓽˍ ꓟ ꓐꓯˍ ꓟ ꓬꓲ ꓟꓸ ꓟꓲ ꓥ ꓡꓳ꓿ ꓖꓽ ꓡꓰ ꓪꓴꓽˍ ꓟ ꓬꓲ ꓛꓰꓹ ꓪꓴꓽˍ ꓟ ꓮꓸ ꓠꓬꓲ ꓛꓰꓹ ꓪꓴꓽˍ ꓡꓰ ꓐꓰ ꓪꓴꓽˍ ꓟ ꓐꓯˍ ꓟ ꓬꓲ ꓟꓸ ꓟꓲ ꓥ ꓡꓳ꓿ ꓦꓲ-ꓠ-ꓬ-ꓠ ꓐꓯˍ ꓟ ꓠꓬ ꓮꓸ ꓠꓬꓲ ꓛꓰꓹ ꓪꓳꓽ ꓡꓰ ꓐꓰ ꓣꓳˍ ꓟ ꓬꓲ ꓪꓳꓽ ꓣꓳˍ ꓟ ꓬꓲ ꓛꓰꓹ ꓣꓳˍ ꓟ ꓕꓱ ꓡꓰ ꓐꓯˍ ꓟ ꓬꓲ ꓟꓸ ꓟꓲ ꓥ ꓡꓳ꓿ ꓪꓯꓼ-ꓣ-ꓬ-ꓠ ꓐꓯˍ ꓟ ꓠꓬ ꓪꓲ ꓒꓴ ꓬꓲ ꓪꓳꓽ ꓬꓲ ꓛꓰꓹ ꓡꓯꓸ ꓕꓱ ꓡꓰ ꓐꓯˍ ꓟ ꓬꓲ ꓟꓸ ꓟꓲ ꓥ ꓡꓳ꓿ ꓦꓲ-ꓠ-ꓬ-ꓠ ꓔꓯ ꓣꓳꓽ ꓢꓷꓸ ꓔ ꓟ ꓠꓬ ꓕꓯ-ꓣ-ꓪꓽ-ꓓ ꓐꓰ ꓕꓱ ꓡꓰ ꓢꓷꓸ ꓔ ꓟ ꓥ ꓡꓳ꓿ ꓖꓳ ꓟ ꓡꓰ ꓟꓽ ꓢꓲ ꓢꓲ-ꓣ-ꓪ-ꓗ-ꓬ-ꓠ ꓥ ꓟꓲ ꓕꓱ ꓡꓰ ꓐꓯˍ ꓐꓷ꓿ ꓕꓯ-ꓣ-ꓪꓽ-ꓓ ꓐꓳ ꓔ ꓜꓳ ꓠꓬ ꓬꓲ ꓡꓵ ꓬꓲ ꓚꓰ ꓘꓴ ꓞꓳ ꓥ ꓢꓲ ꓠꓬꓲ ꓗꓶꓸ ꓕꓯ ꓬꓲ ꓡꓵ ꓬꓲ ꓚꓰ ꓛꓳ ꓡꓰ ꓔꓯ ꓗ ꓫꓵ ꓔꓯ ꓛꓳˍ ꓟ ꓙꓲ ꓠꓲꓹ ꓥ ꓡꓳ꓿ ꓣꓳ ꓡꓳ ꓟꓲ ꓟꓴꓽ ꓗꓪ ꓟ ꓐꓳ ꓔ ꓜꓳ ꓐꓴ ꓠꓬ ꓕꓱ ꓟ ꓡꓰ ꓐꓰ ꓥ ꓡꓳ꓿ ꓟꓽ ꓦ ꓬꓽ ꓠꓸ ꓐꓯˍ ꓟ ꓠꓬ ꓙꓲ-ꓢꓴ ꓢꓲ ꓤ ꓐꓴ ꓔꓬ ꓡ ꓟ ꓙꓲ ꓗꓪ ꓐꓴꓸ-ꓓ ꓚꓵ ꓠꓲ ꓬꓲ ꓪꓴꓸ ꓙꓳˍ ꓟ ꓗꓪ ꓐꓰ 500 ꓘꓳꓼ ꓛꓲ ꓖꓽ ꓡꓯꓼ ꓖꓽ ꓙꓲ ꓕꓯ ꓢꓲ ꓠꓲ ꓙꓲ-ꓢꓴ ꓢꓲ ꓤ ꓐꓴ ꓙꓲ ꓠꓲꓹ ꓙꓳˍ ꓡ ꓟ ꓙꓲ ꓗꓪ ꓢꓲ ꓠꓲ ꓙꓳ ꓫꓵꓽ ꓥ ꓐꓷ꓿ ꓚꓱꓹ ꓙˍ ꓟ ꓣꓱꓽ ꓛꓰ ꓐꓯˍ ꓟ ꓡꓲꓹ ꓙꓵˍ ꓟ ꓔꓯ ꓟꓬꓽ ꓠꓬꓲ ꓐꓶꓸ ꓠꓬꓲ ꓪꓴꓽ ꓠ ꓟꓴ ꓠ ꓮꓽ ꓙꓬ ꓫꓵ ꓟꓳꓻ ꓐ ꓡ ꓢꓴ ꓜꓴꓽ ꓥ ꓐꓷ꓿ ꓬꓲ ꓪꓽ ꓐꓯˍ ꓟ ꓠꓬ ꓚꓱꓹ ꓙˍ ꓟ ꓣꓱꓽ ꓛꓰ ꓐꓯˍ ꓟ ꓠꓬ ꓡ ꓟ ꓒ ꓒꓴꓽ ꓖꓲ ꓒ ꓧꓳꓽ ꓢ ꓒ ꓐꓰ ꓶꓼ ꓓꓰꓽ ꓟꓽ ꓥ꓿ ꓙꓲ ꓠꓲꓹ ꓔꓯ ꓙꓵꓻ ꓔꓬ ꓢꓴ ꓮꓽ ꓙꓵ ꓠꓯꓸꓼ ꓗꓪ ꓙꓳˍ ꓡꓳ ꓐꓰ ꓘꓳꓽ ꓣꓴˍ ꓟ ꓥ ꓡꓳ꓿ ꓮ ꓡꓲꓳ ꓐꓯ ꓠꓬ ꓡꓳ ꓟꓲꓽ ꓟꓵꓽ ꓗꓪ ꓔꓬ ꓟ ꓕꓯ-ꓣ-ꓪꓽ-ꓓ ꓐꓴꓸ-ꓓ ꓜꓴꓽ ꓐꓴ ꓠꓬ ꓮ ꓡꓲ ꓘꓳꓽ ꓣꓴˍ ꓥ ꓐꓯ ꓠꓬ ꓤ ꓟꓶ ꓤ ꓐꓴ ꓠꓬ ꓮ ꓟꓬ ꓙꓲ ꓠꓲꓹ ꓙꓳ ꓥ ꓟꓲ ꓕꓲ ꓕꓶˍ ꓟꓴꓽ ꓗꓪ ꓗꓴꓷꓼ ꓚꓱꓹ ꓙˍ ꓟ ꓣꓱꓽ ꓛꓰ ꓔꓯ ꓠꓲ-ꓪꓽ-ꓠ ꓐꓯˍ ꓟ ꓠꓯꓸꓼ ꓗꓪ ꓛꓲ ꓪ ꓟꓽ ꓓ꓿ ꓬꓲ ꓪꓽ ꓢꓯꓼ ꓕꓵꓼˍ ꓠꓬ ꓛꓲ ꓡ ꓟ ꓕꓲ ꓜꓶꓻ ꓗꓪ ꓤ ꓑꓸ ꓤ ꓗꓷ ꓡꓰ ꓢꓷ ꓤ ꓑꓸ ꓤ ꓗꓷ ꓡꓰ ꓗꓷ ꓠꓬ ꓡ ꓟ ꓒ ꓒꓴꓽ ꓖꓲ ꓒ ꓧꓳꓽ ꓢ ꓒ ꓬꓰ ꓕꓯ ꓢꓲ ꓠꓲ ꓚꓱꓹ ꓙˍ ꓟ ꓣꓱꓽ ꓛꓰ ꓔꓯ ꓑꓯꓹ ꓟꓶ ꓡ ꓓꓴ ꓥꓳ ꓐꓰ ꓕꓱ ꓡꓱ ꓙꓲ ꓔꓬ ꓟ ꓥ ꓡꓳ꓿ ꓖꓳ ꓟ ꓪꓴꓸ ꓠꓬꓲ ꓠꓲ ꓟꓽ ꓦ ꓬꓽ ꓠꓸ ꓐꓴꓸ-ꓓ ꓜꓴꓻ ꓠꓽ ꓠꓲ ꓤ ꓟꓶ ꓤ ꓥ ꓟꓲ ꓛꓲ ꓡ ꓟ ꓕꓲ ꓜꓶꓻ ꓗꓪ ꓤ ꓑꓸ ꓤ ꓗꓷ ꓡꓰ ꓟꓽ ꓛꓲ ꓟꓴꓽ ꓗꓪ ꓗꓴꓷꓼ ꓗꓪ ꓚꓱꓹ ꓙˍ ꓟ ꓣꓱꓽ ꓛꓰ ꓐꓯˍ ꓟ ꓠꓲ-ꓪꓽ-ꓠ ꓗꓪ ꓛꓲ ꓐ ꓡ ꓡꓳ ꓐꓰ ꓕꓱ ꓡꓱ ꓙꓲ ꓔꓬ ꓟ ꓥ ꓡꓳ꓿ ꓖꓳ-ꓔ-ꓟ ꓔꓯ BC 563 ꓘꓳꓼ ꓛꓲ ꓗꓪ ꓡꓴꓽ-ꓐꓲ-ꓠꓲ ꓐꓯˍ ꓟ ꓕꓲ ꓔꓶꓸ ꓗꓪ ꓛꓱꓽ ꓟꓳꓻ ꓫꓬꓼ ꓐꓷ꓿ ꓛꓱꓽ ꓟꓳꓻ ꓓꓴ ꓗꓷ ꓠꓬ ꓗ-ꓑꓲ-ꓪ-ꓢꓲ-ꓔꓴ ꓐꓯˍ ꓟ ꓗꓴꓷꓼ ꓗꓪ ꓳ ꓡ ꓡꓳ꓿ ꓡꓴꓽ-ꓐꓲ-ꓠꓲ ꓐꓰ ꓗ-ꓑꓲ-ꓪ-ꓢꓲ-ꓔꓴ ꓡꓳ ꓒꓱ ꓠꓬ ꓠꓬꓲꓸ ꓠꓬꓲ ꓕꓲ ꓜꓶꓻ ꓗꓪ ꓣꓳꓽ ꓐꓯ ꓥꓳ ꓐꓯ ꓠꓬ ꓠꓲ-ꓑꓳꓸ ꓗꓴꓷꓼ ꓘꓴꓽ ꓗꓪ ꓥ ꓐꓷ꓿ ꓖꓳ ꓕꓲ ꓞꓲꓼ ꓗꓪ ꓠꓲ-ꓑꓳꓸ ꓗꓴꓷꓼ ꓠꓽ ꓠꓲ ꓲ-ꓓꓲ-ꓬ ꓗꓴꓷꓼ ꓘꓴꓽ ꓗꓪ ꓐꓹ ꓟ ꓟꓵꓽ ꓕꓲ ꓟ ꓥ ꓡꓳ꓿ ꓬꓲ ꓐꓹ ꓐ ꓠꓬ ꓢꓲ-ꓗꓬ ꓐꓯˍ ꓟ ꓗꓴꓷꓼ ꓪꓸ ꓔꓲ ꓢꓴ ꓓꓳꓹ ꓕꓲ ꓟ ꓐꓯ ꓢꓴ ꓟ ꓥ ꓐꓷ꓿ ꓖꓳ ꓕꓲ ꓙꓵꓹ ꓗꓪ ꓖꓳ-ꓢꓲ-ꓡ ꓐꓯˍ ꓟ ꓗꓴꓷꓼ ꓬꓲ ꓘꓴꓽ ꓗꓪ ꓗꓴꓷꓼ ꓜꓽ ꓜꓽ ꓮꓽ ꓟꓬꓹ ꓕꓱ ꓡꓱ ꓙꓳˍ ꓐꓷ꓿ ꓬꓲ ꓟꓸ ꓟ ꓠꓬ ꓪꓸ ꓔꓲ ꓟ ꓥ ꓟ ꓟꓽ-ꓦ-ꓟꓽ-ꓬ ꓟꓽ ꓥ ꓠꓬ ꓟꓽ-ꓬ-ꓓꓰ-ꓪꓰ ꓥ ꓐꓷ꓿ ꓟꓽ-ꓦ-ꓟꓽ-ꓬ ꓠꓬ ꓖꓳ-ꓡꓲ-ꓬ ꓐꓯˍ ꓟ ꓗꓴꓷꓼ ꓪꓸ ꓔꓲ ꓮꓸ ꓟꓲꓽ ꓤ ꓟꓶ ꓤ ꓥ ꓐꓷ꓿ ꓖꓳ ꓕꓲ ꓟ ꓬꓲ ꓟꓹ ꓟ ꓥ ꓟ ꓟ-ꓬ ꓖꓳ ꓕꓲ ꓟ ꓔꓯ ꓖꓳ ꓓꓱ ꓠꓬꓲ ꓔꓱꓹ ꓓ-ꓪꓴ ꓗꓷ ꓡ ꓟ ꓦꓬꓼ ꓠꓬꓲ ꓟꓶꓽ ꓘꓶꓽ ꓗꓪ ꓳ ꓟꓬ ꓘꓴꓽ ꓗꓪ ꓮ ꓡꓲ ꓘꓳꓸ ꓥ ꓐꓯ ꓠꓬ ꓬꓲ ꓢꓲꓽ ꓛꓲ ꓛꓳꓼ ꓟ ꓙꓳˍ ꓟ ꓟꓶꓽ ꓖꓶ ꓒꓴ ꓕꓲ ꓘꓹ ꓦ ꓟ ꓒꓴ ꓕꓲ ꓘꓹ ꓔꓯ ꓒꓬꓱꓽ ꓟꓳˍ ꓡꓳ꓿ ꓖꓳ ꓟ ꓦ ꓟ ꓒꓴ ꓟꓶꓽ ꓖꓶ ꓒꓴ ꓠꓬ ꓬꓲ ꓦꓬꓼ ꓟ ꓘꓴꓽ ꓗꓪ ꓐꓰ ꓠꓲ ꓖꓴꓽ ꓠꓬꓲꓽ ꓗꓴꓸ ꓚ ꓗꓪ ꓚꓳ ꓔꓶ ꓓꓳ ꓡ ꓟ ꓳ ꓟꓬ ꓘꓴꓽˍ ꓡꓳ꓿ ꓬꓲ ꓔꓯ ꓠꓬ ꓦ ꓐ ꓞꓲ ꓟ ꓐꓯˍ ꓟ ꓕꓲ ꓟ ꓗꓪ ꓛꓱꓽ ꓟꓳꓻ ꓫꓵꓽ ꓥ ꓡꓳ ꓐꓰ ꓕꓱ ꓡꓱ ꓐꓯˍ ꓡꓳ꓿ ꓢ-ꓗꓬ ꓞꓳ ꓫꓵꓽ ꓐꓴ ꓡꓲꓽ ꓒꓲꓼ ꓙꓳˍ ꓟ ꓡꓰ ꓐꓰ ꓕꓱ ꓡꓰ ꓬꓲ ꓟꓹ ꓟ ꓠꓬ ꓬꓲ ꓐꓹ ꓐ ꓟꓹ ꓟ ꓠꓶꓽ ꓧꓪ ꓐꓴ ꓔꓬ ꓖꓴ ꓗꓪ ꓙꓰˍ ꓡꓳ꓿ ꓕꓱ ꓡꓱ ꓙꓰˍ ꓟ ꓠꓬ ꓖꓳ ꓓꓱ ꓠꓬꓲꓽ ꓔꓱꓹ ꓗꓷ ꓡꓰ ꓕꓯ ꓐꓹ ꓐ ꓟꓹ ꓟ ꓔꓯ ꓟꓸ ꓠꓽ ꓟ ꓕꓱ ꓡꓱ ꓙꓲ ꓠ ꓗꓹ ꓐꓷ꓿ ꓖꓳ ꓡꓱ ꓥ ꓟꓲ ꓬꓲ ꓐꓹ ꓐ ꓟꓹ ꓟ ꓔꓬ ꓖꓴ ꓗꓪ ꓟꓽ ꓛꓬ ꓢꓲꓽ ꓕꓯ ꓡꓳ ꓐꓲ ꓠꓲꓸ ꓐꓯˍ ꓟ ꓗꓪ ꓬꓲ ꓟꓹ ꓟ ꓟꓽ ꓦ ꓟ-ꓬ ꓠꓬ ꓡꓳ ꓖꓪ ꓔꓬ ꓕꓯ ꓬꓲ ꓔꓯ ꓛꓱꓽ ꓟꓳꓻ ꓫꓬꓼ ꓐꓷ꓿ ꓮ ꓡꓲꓳ ꓐꓯ ꓠꓬ ꓬꓲ ꓟꓹ ꓟ ꓟꓽ ꓦ ꓟ-ꓬ ꓠꓬ ꓤ ꓟꓶ ꓡꓯꓸ ꓤ ꓥ ꓟ ꓪꓴꓸ ꓠꓬꓲ ꓠꓲ ꓤ ꓠꓱˍ ꓡꓰ ꓐꓰ ꓡꓳ ꓖꓪ ꓕꓯ ꓛꓱꓽ ꓟꓳꓻ ꓡꓳ ꓫꓵꓽ ꓥ ꓐꓷ꓿ ꓬꓲ ꓟꓹ ꓟ ꓡꓰ ꓖꓳ-ꓔ-ꓟ ꓔꓯ ꓛꓱꓽ ꓟꓳꓻ ꓓꓳ ꓕꓯ ꓡꓰ ꓬꓲ ꓟꓹ ꓟ ꓟꓽ ꓦ ꓟ-ꓬ ꓠꓬ ꓫꓵꓻ ꓪ ꓟꓽ ꓥ ꓠꓬ ꓕꓲ ꓫꓵꓽ ꓠꓽ ꓛꓲ ꓡꓳꓼ ꓕꓯ ꓫꓵꓻ ꓪ ꓐꓰ ꓕꓱ ꓡꓰ ꓚ ꓟꓲꓽ ꓙꓳˍ ꓐꓷ꓿ ꓬꓲ ꓐꓹ ꓐ ꓥ ꓟ ꓪꓸ ꓔꓲ ꓢꓳ-ꓓꓳ-ꓓ-ꓟ ꓠꓬ ꓬꓲ ꓤ ꓔꓯ ꓢꓲ ꓓꓽ ꓓ ꓐꓰ ꓕꓱ ꓡꓰ ꓟꓬꓱꓺ ꓖꓶ ꓔ ꓐꓷ꓿ ꓬꓲ ꓟꓸ ꓟꓲ ꓠꓬ ꓠꓲꓸ ꓟ ꓓꓵꓽ ꓙˍ ꓟ ꓮꓽ ꓙꓵ ꓧꓪꓸ ꓡꓰ ꓢꓴ ꓐꓯˍ ꓟ ꓬꓲ ꓟꓸ ꓟꓲ ꓥ ꓐꓷ꓿ ꓧꓳꓽ ꓢ ꓒ ꓡ ꓟ ꓒ ꓒꓳꓽ ꓖꓲ ꓒ ꓓꓽ ꓟ ꓥ ꓟ ꓮ-ꓢꓲ-ꓔ ꓡꓰ ꓮ ꓡꓲ ꓐꓯ ꓥ ꓐꓯ ꓠꓬ ꓕꓱ ꓟ ꓤ ꓠꓱ ꓠꓬ ꓪꓸ ꓔꓲ ꓓꓽ ꓟ ꓟꓽ ꓥ ꓠꓬ ꓢꓲꓽ ꓫꓬ ꓢꓴ ꓒꓬꓱꓼ ꓡ ꓓꓴ ꓥꓳ ꓐꓰ ꓕꓱ ꓡꓱ ꓐꓯ ꓔ ꓟ ꓙꓳ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓽ ꓓꓴ ꓬꓰ ꓡꓯ꓿ ꓕꓱ ꓕꓲ ꓐ ꓗꓪ ꓠꓬ ꓟꓸ ꓒ ꓐꓲ ꓓ ꓥꓪ ꓬꓳ ꓢꓶ ꓡꓲ ꓐꓰ ꓟ ꓖꓶ ꓡ ꓟ ꓢꓷꓸ ꓙ ꓟꓳ ꓙ ꓚꓱ ꓔꓯ ꓠ ꓠꓹ ꓘꓳ ꓣꓴ ꓓꓴ ꓬꓰ ꓡꓯ꓿ RVA ꓡꓲ ꓢꓴ ꓢꓯꓼ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓠꓲꓹ ꓟ ꓫꓸ ꓔ ꓟ ꓓꓵꓽ ꓙꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓔꓯ ꓮꓽ ꓟ ꓥ ꓟꓲ ꓔꓳꓹ ꓜꓳꓽ ꓠꓬꓲ ꓐꓷˍ ꓥꓳ꓿ ꓖꓳ ꓡꓱ ꓫꓵꓽ ꓠꓲꓹ ꓟ ꓘꓴꓽ ꓗꓪ ꓓꓵꓽ ꓙꓽ ꓢꓷꓸ ꓙꓬꓽ ꓫꓸ ꓔ ꓟ ꓢꓯꓼ ꓐꓽ ꓳ ꓧꓶˍ ꓟ ꓕꓱ ꓡꓱ ꓫꓵꓽ ꓚꓱꓹ ꓗꓪ ꓐꓰ ꓡꓳꓹ ꓙꓰ ꓐ ꓠꓹ ꓟ ꓐꓱ ꓶ ꓣꓳ ꓧꓪꓽ ꓗꓳ ꓓꓱꓽ ꓗꓪ ꓣꓳ ꓠꓯꓸꓼ ꓗꓪ ꓬꓲꓻ ꓙꓲꓽ ꓙꓳˍ ꓟ ꓬꓲ ꓚꓱꓹ ꓔꓯ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓠꓬ ꓕꓲ ꓠꓬꓲ ꓡꓰ ꓕꓲ ꓠꓬꓲ ꓜꓽ ꓓꓴ ꓖꓪꓽ ꓓꓴ ꓣꓱꓽ ꓓꓴ ꓐꓱ ꓧꓪꓸ ꓔꓬ ꓥꓳ꓿ ꓖꓳ ꓡꓱ ꓧꓪꓸ ꓕꓯ ꓣꓳ ꓬꓰˍ ꓟ ꓟꓲꓽ ꓠꓯꓸꓼ ꓗꓪ ꓠꓲꓹ ꓟ ꓢꓯꓼ ꓐꓽ ꓪꓴꓽ ꓧꓶ ꓓꓴ ꓙꓬꓽ ꓫꓸ ꓓꓴ ꓮꓽ ꓟꓬꓹ ꓔꓳꓹ ꓜꓳꓽ ꓡ ꓥꓳ꓿ ꓖꓳ ꓡꓱ ꓔꓳꓹ ꓜꓳꓽ ꓡ ꓕꓯ ꓣꓳ ꓠꓯꓸꓼ ꓗꓪ ꓮ ꓡꓲ ꓐꓲ ꓙꓽ ꓗꓷ ꓢꓲ ꓧꓪꓸ ꓡꓰ ꓠ ꓓꓽ ꓔꓳꓹ ꓐ ꓡ ꓠ ꓬꓰ ꓠ ꓔ ꓥ ꓐꓯ ꓠꓬ ꓕꓲ ꓗꓪ ꓠꓬ ꓠꓴ ꓕꓲ ꓠꓬꓲ ꓡꓱꓸꓼ ꓗꓪ ꓠꓲꓹ ꓟ ꓫꓬꓽ ꓫꓬ ꓢꓯꓼ ꓪꓽ ꓬꓲ ꓫꓵꓼ ꓐꓰ ꓙ ꓫꓱꓽ ꓐ ꓡ ꓠꓹ ꓟ ꓐꓱ ꓶ ꓟꓴꓽ ꓕꓴꓽ ꓙꓲ ꓡ ꓠꓯꓼ ꓠꓯꓼ ꓔꓴ ꓡ ꓗꓪ ꓚꓳ ꓟꓲꓽ ꓬꓰˍ ꓟ ꓠꓬ ꓟꓬꓽ ꓠꓬꓲ ꓣꓳ ꓚꓬꓹ ꓟ ꓥ ꓡꓳ꓿ ꓖꓳ ꓟ ꓪꓴꓸ ꓠꓬꓲ ꓠꓴ ꓓꓽ ꓪꓴꓸ ꓟꓴꓽ ꓕꓴꓽ ꓙꓲ ꓡ ꓢꓷꓸ ꓔꓴ ꓡ ꓕꓯ ꓠꓴ ꓠꓲꓹ ꓟ ꓘꓴꓽ ꓗꓪ ꓙꓽ ꓫꓸ ꓔ ꓟ ꓥ ꓔ ꓑꓳꓸ ꓔꓯ ꓟꓲ ꓦ ꓗꓷ ꓢꓲ ꓠꓲꓹ ꓟ ꓢ ꓢ ꓐꓰ ꓠꓴ ꓧꓪꓸ ꓛꓲꓽ ꓠ ꓢꓯꓼ ꓕꓵꓼ ꓠ ꓗꓹ ꓡꓳ꓿ ꓫꓸ ꓙꓵ ꓟꓶꓽ ꓙꓵ ꓓꓴ ꓮꓽ ꓟꓬꓹ ꓙꓳˍ ꓟ ꓟꓲ ꓠꓯ ꓗꓴꓷꓼ ꓕꓲ ꓟ ꓗꓪ ꓠꓬꓲꓸ ꓠꓬꓲ ꓟꓴꓽ ꓕꓴꓽ ꓙꓲ ꓡ ꓗꓪ ꓛꓲ ꓠꓴ ꓧꓪꓸ ꓧꓪ ꓐꓰ ꓢꓳ ꓙꓳ ꓢꓯꓸ ꓔꓬ ꓪˍ ꓟ ꓔꓯ ꓠꓴ ꓫꓸ ꓟꓳ ꓐꓯ ꓢꓷ ꓫꓱꓸ ꓖꓶ ꓢꓲ ꓠꓯꓼ ꓠꓯꓼ ꓔꓴ ꓠ ꓔ ꓡꓳ꓿ ꓠꓬꓽ ꓗꓪ ꓠꓬ ꓠꓴ ꓙꓽ ꓟꓶˍ ꓟ ꓠꓴ ꓠꓲꓹ ꓟ ꓐꓰ ꓠꓴ ꓧꓪꓽ ꓖꓳ ꓓꓱ ꓠꓬ ꓕꓲ ꓡꓰ ꓥ ꓟ ꓪꓴꓸ ꓠꓬꓲ ꓠꓲꓹ ꓟ ꓢ ꓢ ꓐꓰ ꓔꓬ ꓠꓹ ꓟ ꓠꓬ ꓠꓴ ꓧꓪꓽ ꓖꓳ ꓓꓱˍ ꓟꓲ ꓧꓪꓸ ꓧꓪ ꓐꓰ ꓗꓷ ꓠ ꓗꓹ ꓡꓳ꓿ ꓠꓲꓹ ꓟ ꓢ ꓠꓹ ꓟ ꓠꓬ ꓠꓴ ꓧꓪꓽ ꓖꓳ ꓓꓱ ꓧꓪꓸ ꓧꓪ ꓗꓷ ꓡꓰ ꓕꓯꓽ ꓢꓲ ꓠꓲꓹ ꓟ ꓥ ꓟꓲ ꓢ ꓐ ꓡ ꓥꓳ꓿ ꓕꓲ ꓠꓬꓲ ꓡꓱꓸꓼ ꓗꓪ ꓠꓴ ꓠꓲꓹ ꓟ ꓢ ꓢ ꓐꓰ ꓟꓲꓽ ꓬꓰ ꓐ ꓡ ꓠꓹ ꓟ ꓠꓬ ꓟꓶ ꓕꓯ ꓡꓰ ꓡ ꓕꓯ ꓡꓰ ꓠꓴ ꓦꓲ ꓘꓴꓽ ꓗꓪ ꓠꓴ ꓚꓲꓸ ꓛꓬ ꓠꓴ ꓛꓲ ꓡꓱ ꓡꓯꓼ ꓡꓱ ꓬꓰ ꓢꓷ ꓧꓪꓽ ꓖꓳ ꓓꓱ ꓡꓳꓺ ꓡꓳ ꓗꓷ ꓡꓰ ꓠꓹ ꓟ ꓐꓱ ꓶ ꓠꓴ ꓬꓰ ꓠ ꓗꓹ ꓡꓳ꓿ ꓖꓳ ꓟ ꓡꓰ ꓐꓰ ꓟꓶ ꓘꓶꓼ ꓥ ꓟꓲ ꓬꓲ ꓙꓲ ꓕꓲ ꓙꓲ ꓣꓳ ꓢꓷ ꓠꓴ ꓧꓪꓽ ꓖꓳ ꓓꓱ ꓗꓪ ꓐꓰ ꓞꓹ ꓚꓲꓸ ꓬꓲ ꓓꓳ ꓠꓹ ꓟ ꓐꓱ ꓶ ꓛꓲ ꓡꓱ ꓡꓯꓼ ꓡꓱ ꓡꓳ ꓗꓪ ꓠ ꓗꓹ ꓡꓳ꓿ ꓖꓳ ꓡꓲ ꓥ ꓐꓷˍ ꓠꓬ ꓠꓴ ꓧꓪꓽ ꓖꓳ ꓓꓱ ꓘꓴꓽ ꓗꓪ ꓙꓳˍ ꓟ ꓢꓲꓽ ꓚꓳꓹˍ ꓟ ꓬꓲ ꓢꓯꓼ ꓟꓬꓽ ꓠꓬꓲ ꓙꓲ ꓡ ꓢꓷ ꓧꓪꓽ ꓖꓳ ꓓꓱˍ ꓐꓰ ꓠꓴ ꓠꓲꓹ ꓟ ꓥ ꓟꓲ ꓟꓬꓽ ꓠꓬꓲ ꓫꓬꓹ ꓫꓬꓹ ꓐꓰ ꓞꓳ ꓙꓳ ꓔꓬ ꓢ ꓟꓽ ꓗꓷ ꓡ ꓥꓳ꓿ ꓢ ꓗꓪ ꓠꓬ ꓮ ꓟꓶ ꓟ ꓦꓬꓼ ꓠꓬꓲ ꓠꓲꓹ ꓟ ꓫꓸ ꓓꓴ ꓙꓽ ꓫꓸ ꓓꓴ ꓮꓽ ꓟꓬꓹ ꓙꓳˍ ꓟ ꓜꓶꓻ ꓦꓬꓼ ꓠꓬꓲ ꓗꓪ ꓟꓲꓽ ꓙꓬ ꓢꓲ ꓗꓪ ꓮ ꓡꓲ ꓗꓷ ꓡ ꓥ ꓣꓳ ꓟꓽ ꓢꓷ꓾ ꓮ ꓡꓲ ꓫꓵꓽ ꓔꓳꓹ ꓜꓳꓽ ꓡ ꓥ ꓣꓳ ꓓꓴꓽ ꓙꓽ ꓟꓽ ꓡꓯꓼ ꓛꓲ꓿ ꓖꓳ ꓡꓱ ꓗꓷ ꓡꓰˍ ꓕꓯ ꓠꓴ ꓕꓲ ꓣꓳ ꓔꓴꓸ ꓖꓳ ꓫꓵꓽ ꓙꓽ ꓟꓶ ꓠꓬꓲ ꓫꓵꓽ ꓙꓽ ꓟꓶ ꓢꓷ ꓓꓴꓽ ꓙꓽ ꓫꓸ ꓔ ꓟ ꓔꓳꓹ ꓜꓳꓽ ꓡ ꓥꓳ꓿ ꓖꓳ ꓡꓱ ꓫꓵꓽ ꓟꓶꓽ ꓙꓬ ꓢꓲ ꓐꓱ ꓶ ꓓꓴꓽ ꓙꓽ ꓫꓸ ꓔ ꓟ ꓔꓯˍ ꓟꓲ ꓟꓲ ꓦ ꓗꓷ ꓢꓲ ꓠꓴ ꓔꓲꓽ ꓦꓲ ꓢꓴ ꓐꓰ ꓟꓽ ꓥ ꓠꓬ ꓟꓲꓽ ꓬꓰ ꓛꓳꓽ ꓒꓯꓹ ꓐꓴ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓫꓸ ꓕꓱ ꓢꓲ ꓠꓲꓹ ꓟ ꓫꓸ ꓔ ꓟ ꓔꓯ ꓟꓲ ꓡꓲ ꓐ ꓡ ꓠꓽ ꓢꓯꓼ ꓕꓵꓼ ꓠ ꓗꓹ ꓡꓳ꓿ ꓝꓮꓲ ꓧꓶꓸ ꓕꓯ ꓠꓴ ꓟꓲꓽ ꓬꓰ ꓡꓯꓼ ꓟꓽ ꓕꓱꓼ ꓢꓷ ꓫꓸ ꓕꓱ ꓟꓽ ꓪ ꓡꓰ ꓢꓴ ꓛꓳꓽ ꓒꓯꓹ ꓛꓳꓽ ꓜꓽ ꓐꓴ ꓞꓳ ꓪꓴꓽ ꓞꓳ ꓟ ꓐꓴ ꓮꓽ ꓐꓽ ꓮꓽ ꓟ ꓐꓴ ꓔꓯ ꓥ ꓟꓲ ꓝꓮꓲ ꓠꓴ ꓫꓸ ꓪ ꓕꓱ ꓩꓴ ꓗꓪ ꓐꓰ ꓝꓸ ꓢꓷ ꓫꓸ ꓕꓱ ꓪ ꓠꓽ ꓢꓯꓼ ꓕꓵꓼ ꓠ ꓗꓹ ꓡꓳ꓿ ꓠꓴ ꓕꓲ ꓣꓳ ꓔꓵꓸꓼ ꓠꓲꓹ ꓟ ꓙꓽ ꓫꓸ ꓢꓷꓸ ꓔꓬ ꓟ ꓕꓯꓽ ꓢꓲ ꓠꓬꓲꓸ ꓠꓬꓲ ꓠꓴ ꓞꓳ ꓙꓳ ꓔꓬ ꓕꓯ ꓠꓴ ꓐꓰ ꓪꓽ ꓡꓯꓽ ꓘꓳ ꓢꓴ ꓛꓳꓽ ꓒꓯꓹ ꓐꓴ ꓐꓰ ꓠꓲꓹ ꓟ ꓢ ꓢ ꓞꓳ ꓙꓳ ꓢꓯꓹ ꓔꓬ ꓠꓹ ꓟ ꓠꓬ ꓠꓴ ꓠꓯꓸꓼ ꓠꓲꓹ ꓟ ꓢ ꓚꓱꓹ ꓪ ꓠꓹ ꓟ ꓬꓲ ꓚꓱꓹ ꓓꓽ ꓕꓯ ꓟ ꓥ ꓡꓳ꓿ ꓝꓮꓲ ꓡꓲ ꓗꓪ ꓠꓬ ꓪꓴꓽ ꓟꓴ ꓡ ꓟ ꓜꓶꓻ ꓦꓬꓼ ꓠꓬꓲ ꓗꓪ ꓠꓬ ꓕꓲ ꓟꓳꓻ ꓮ ꓡꓲ ꓕꓲ ꓔꓶꓸ ꓗꓪ ꓮ ꓡꓲ ꓗ ꓡꓰꓳ꓾ ꓖꓳ ꓗꓪ ꓮ ꓡꓲ ꓗ ꓡꓰꓳ ꓙꓳ ꓐꓰ ꓩꓲ-ꓢꓲ-ꓐꓴ ꓝꓮꓲ ꓟꓽ ꓥ ꓠꓬ ꓠꓲꓸ ꓐꓯꓼ ꓢꓳ-ꓫꓬ-ꓟꓲ-ꓓꓲ-ꓬ ꓔꓲ ꓟꓽ ꓟ ꓗꓪ ꓐꓰ ꓣꓱꓽ ꓔꓬ ꓐꓷˍ ꓥꓳ꓿ ꓖꓳ ꓡꓱ ꓫꓵꓽ ꓣꓳ ꓢꓲꓸ ꓢꓸ ꓢꓲ ꓣꓱꓽ ꓢꓴˍ ꓟꓲ ꓙꓳ ꓐꓷˍ ꓥꓳ꓿ ꓬꓲ ꓓꓳꓽ ꓑ ꓙꓽ ꓠꓹ ꓟ ꓠꓬ ꓬꓲ ꓓꓳꓽ ꓢꓷꓸ ꓠꓹ ꓟ ꓠꓬ ꓢꓳ-ꓫꓬ-ꓟꓲ-ꓓꓲ-ꓬ ꓐꓯˍ ꓟ ꓩꓲ-ꓢꓲ-ꓐꓴ꓾ ꓬꓴ-ꓚꓴ ꓕꓱ ꓡꓱ ꓫꓵꓽ ꓐꓰ ꓶꓼ ꓤ ꓗꓪ ꓛꓬ ꓠꓬ ꓢꓷꓸ ꓟꓽ ꓓ꓿ ꓖꓳ ꓡꓱ ꓥ ꓟꓲ ꓠꓴ ꓠꓲꓹ ꓟ ꓙꓽ ꓫꓸ ꓔ ꓟ ꓔꓯ ꓙꓬꓽ ꓡꓰ ꓠꓹ ꓟ ꓠꓬ ꓮꓽ ꓢꓳ ꓣꓱꓽˍ ꓟ ꓢꓳ-ꓫꓬ-ꓟꓲ-ꓓꓲ-ꓬ ꓕꓱ ꓡꓱ ꓫꓵꓽ ꓣꓱꓽ ꓫꓵꓽ ꓣꓱꓽ ꓟꓶ ꓔꓯ ꓞꓰꓼ ꓐ ꓡ ꓠꓽ ꓠꓴ ꓢꓯꓼ ꓕꓵꓼ ꓠ ꓗꓹ ꓡꓳ꓿ ꓐ ꓡ ꓠꓬ ꓬꓲ ꓙꓵꓹ ꓛꓬ ꓢꓲ ꓩꓳꓸ ꓗꓳꓽ-ꓑꓬꓴ-ꓔ ꓣꓱꓽ ꓙꓱꓹ ꓕꓱ ꓟ ꓔꓯ ꓞꓰꓼ ꓓꓴ ꓬꓲ꓿ ꓥꓪꓽ ꓗꓪ ꓠꓬ ꓠꓲꓹ ꓟ ꓙꓽ ꓫꓸ ꓓꓴ ꓢꓯꓼ ꓐꓽ ꓳꓽ ꓧꓶ ꓓꓴ ꓙꓳˍ ꓠꓬ ꓖꓳ ꓡꓱ ꓫꓵꓽ ꓔꓯ ꓙꓬꓽ ꓡꓰ ꓠꓹ ꓟ ꓐꓱ ꓶ ꓕꓲ ꓠꓬꓲ ꓡꓰ ꓕꓲ ꓠꓬꓲ ꓗꓪ ꓠꓴ ꓕꓶꓻ ꓛꓳꓽ ꓓꓴ ꓬꓲ꓿ ꓮꓸ ꓫꓵ ꓬꓰ ꓠꓹ ꓟ ꓓꓵꓽ ꓙꓽ ꓟꓽ ꓗꓴꓸ ꓔ ꓟ ꓕꓲ ꓙꓵꓹ ꓗꓪ ꓕꓶꓻ ꓛꓳꓽ ꓢꓷꓸ ꓠꓱꓸ ꓐꓯꓼ ꓟꓬꓽ ꓥ ꓔ ꓑꓳꓸ ꓔꓯ ꓟꓲꓽ ꓡꓰ ꓝꓲ꓿ ꓕꓶꓻ ꓛꓳꓽ ꓥ ꓐꓯˍ ꓕꓯ ꓐ ꓡ ꓠꓬ ꓕꓳ ꓶ ꓑꓶ ꓔꓯ ꓣꓱꓽ ꓢꓷ ꓵ ꓪ ꓡꓰ ꓝꓲ꓿ ꓮ ꓡꓲꓳ ꓐꓯ ꓠꓬ ꓠꓬꓲꓸ ꓠꓬꓲ ꓟ ꓦꓬꓼ ꓠꓬꓲ ꓗꓪ ꓕꓶꓻ ꓐꓯ ꓠꓬ ꓩꓳꓸ ꓗꓳꓽ-ꓑꓬꓴ-ꓔ ꓕꓱ ꓡꓱ ꓫꓵꓽ ꓗꓪ ꓟꓬꓽ ꓟꓬꓹ ꓛꓳꓽ ꓔꓬ ꓥꓳ꓿ ꓲ-ꓓ-ꓠꓯꓸ ꓗꓪ ꓐꓰ ꓖꓳ ꓡꓱ ꓥ ꓟꓲ ꓕꓳ ꓶ ꓑꓶ ꓗꓪ ꓐꓳ ꓔ ꓟ ꓕꓶꓻ ꓔꓯ ꓛꓳꓽ ꓠꓬ ꓟꓬꓽ ꓠꓬꓲ ꓙꓲ ꓖꓴ ꓙꓳˍ ꓥꓳ꓿ ꓮꓸ ꓫꓵ ꓪꓴꓸ ꓠꓬꓲ ꓥ ꓡ ꓩꓳꓸ ꓗꓳꓽ-ꓑꓬꓴ-ꓔ ꓗꓪ ꓛꓳꓽ ꓠꓬ ꓣꓳ ꓛꓳꓽˍ ꓟ ꓕꓲ ꓟ ꓕꓯꓽ ꓢꓲ ꓟꓬꓽ ꓠꓬꓲ ꓠꓱꓸ ꓐꓯꓼ ꓮꓽ ꓟꓬꓹ ꓟꓳꓻ ꓡ ꓟ ꓪꓴꓸ ꓠꓬꓲ ꓠꓴ ꓠꓲꓹ ꓟ ꓔꓯ ꓟꓬꓽ ꓠꓬꓲ ꓞꓼ ꓡ ꓝꓲˍ ꓥꓳ꓿ ꓠꓱꓸ ꓐꓯꓼ ꓙꓱꓹ ꓗꓪ ꓟꓬꓽ ꓠꓬꓲ ꓓꓵꓽ ꓙꓽ ꓝꓲˍ ꓟ ꓬꓲ ꓚꓱꓹ ꓓꓳ ꓡ ꓥꓳ꓿ ꓖꓳ ꓟ ꓪꓴꓸ ꓠꓬꓲ ꓕꓶꓻ ꓑꓶ ꓕꓲ ꓑꓶ ꓔꓯ ꓗꓽ ꓜꓲꓽ ꓜꓲ ꓟꓴ ꓣꓱꓽ ꓢꓷꓸ ꓛꓳꓽ ꓓꓴ ꓬꓲ ꓕꓱ ꓟ ꓠꓬ ꓠꓴ ꓐꓱ ꓶ ꓢꓷꓸ ꓠꓲꓹ ꓥ ꓟꓲ ꓙꓳ ꓡ ꓔꓴ ꓥꓳ꓿ ꓛꓳꓼ ꓗꓪ ꓠꓬ ꓢꓲ ꓡꓲ ꓐꓰ ꓔꓬ ꓢꓲ ꓪꓽ ꓘꓴ ꓓꓴ ꓬꓲ꓿ ꓪꓽ ꓘꓴ ꓥꓪ ꓐꓯ ꓕꓯ ꓣꓳ ꓠꓲꓹ ꓫꓵˍ ꓟ ꓣꓳ ꓠꓲꓹ ꓡꓶꓽ ꓔꓯ ꓓꓰꓽ ꓐꓲꓽˍ ꓟ ꓪꓽ ꓘꓴ ꓚꓱꓹ ꓟꓽ ꓥ꓿ ꓢꓲꓽ ꓫꓬ ꓕꓳ ꓶ ꓗꓪ ꓐꓳ ꓔ ꓟ ꓢꓲꓽ ꓫꓬ ꓕꓳ ꓶ ꓝꓲꓸ ꓔꓯ ꓵ ꓢꓷ ꓖꓳ ꓢꓲꓽ ꓫꓬ ꓕꓳ ꓶ ꓗꓪ ꓐꓰ ꓟꓳꓸ ꓖꓶˍ ꓟ ꓔꓯ ꓣꓳ ꓔꓱꓹ ꓣꓳ ꓓꓵꓽ ꓙꓽ ꓢꓷ ꓢꓳꓽˍ ꓟ ꓪꓽ ꓘꓴˍ ꓟ ꓔꓯ ꓐꓯ ꓠꓲꓹ ꓫꓵˍ ꓟ ꓥ ꓡꓳ꓿ ꓕꓱ ꓟ ꓠꓬ ꓠꓱꓸ ꓐꓯꓼ ꓚꓱꓹ ꓗꓪ ꓓꓵꓽ ꓙꓽˍ ꓟ ꓔꓯ ꓞꓰꓽ ꓐ ꓡꓰ ꓢꓷ ꓠꓴ ꓦ ꓕꓲ ꓒꓳꓹ ꓗꓪ ꓐꓱ ꓶ ꓓꓵꓽ ꓙꓽˍ ꓟ ꓔꓱꓹ ꓚꓵˍ ꓟ ꓶꓼ ꓓꓳ ꓫꓵꓹ ꓓꓳ ꓔꓯ ꓠꓴ ꓠꓲꓹ ꓟ ꓘꓴꓽ ꓗꓪ ꓗꓷ ꓦ ꓢꓲ ꓕꓲ ꓚꓱꓹ ꓗꓪ ꓠꓴ ꓠꓲꓹ ꓟ ꓗꓷ ꓢꓷ ꓪꓽ ꓘꓴˍ ꓟ ꓥ ꓡꓳ꓿ ꓕꓱ ꓟ ꓔꓯ ꓟꓯ-ꓓꓲ-ꓕꓰ-ꓫꓲ ꓐꓰ ꓐꓯˍ ꓥꓳ꓿ ꓣꓳ ꓠꓲꓹ ꓟ ꓘꓴꓽ ꓗꓪ ꓢꓲ ꓡꓲ ꓐꓰ ꓛꓬ ꓢꓲ ꓪꓽ ꓘꓴˍ ꓟ ꓣꓳ ꓠꓲꓹ ꓡꓶꓽ ꓔꓯ ꓘꓴˍ ꓟ ꓟꓽ ꓥ꓿ ꓬꓲ ꓠꓲꓹ ꓡꓶꓽ ꓔꓯ ꓛꓳ ꓐ ꓡ ꓠꓹ ꓟ ꓐꓱ ꓶ ꓓꓵꓽ ꓙꓽ ꓢꓷ ꓪꓽ ꓘꓴˍ ꓟ ꓕꓱ ꓡꓱ ꓫꓵꓽ ꓥ ꓡꓳ꓿ ꓕꓱ ꓡꓱ ꓫꓵꓽ ꓟꓲ-ꓓꓲ-ꓕꓰ-ꓫꓲ ꓐꓯˍ ꓟ ꓪꓽ ꓘꓴ ꓢꓲ ꓕꓲ ꓠꓬꓲ ꓡꓱꓸꓼ ꓗꓪ ꓠꓴ ꓬꓰ ꓗꓷ ꓟ ꓟꓲꓽ ꓥ ꓔ ꓑꓳꓸ ꓠꓴ ꓢꓯꓼ ꓐꓽ ꓳ ꓧꓶˍ ꓟ ꓥ ꓔ ꓑꓳꓸ ꓔꓯ ꓠꓴ ꓠꓲꓹ ꓟ ꓘꓴꓽ ꓗꓪ ꓢꓲ ꓡꓲ ꓐꓰ ꓓꓵꓽ ꓙꓽ ꓔ ꓢꓲ ꓠꓴ ꓠꓲꓹ ꓟ ꓔꓯ ꓔꓱꓹ ꓐ ꓡ ꓠꓹ ꓟ ꓐꓱ ꓶ꓿ ꓝꓮꓲ ꓠꓴ ꓠꓲꓹ ꓟ ꓘꓴꓽ ꓗꓪ ꓓꓵꓽ ꓙꓽ ꓟꓬꓽˍ ꓟ ꓥ ꓔ ꓑꓳꓸ ꓔꓯ ꓙꓬꓽ ꓡꓰ ꓠꓹ ꓟ ꓐꓱ ꓶ ꓥ ꓡꓳ꓿ ꓕꓱ ꓡꓱ ꓫꓵꓽ ꓔꓯ ꓠꓴ ꓕꓲ ꓦꓬꓼ ꓡꓰ ꓕꓲ ꓦꓬꓼ ꓗꓪ ꓬꓰ ꓐ ꓡ ꓠꓬ ꓠꓴ ꓬꓰ ꓟ ꓟꓲꓽ ꓥ ꓔ ꓑꓳꓸ ꓔꓯ ꓕꓲ ꓟ ꓬꓰ ꓕꓯ ꓕꓲ ꓟ ꓔꓯ ꓬꓲ ꓪꓴꓸ ꓗꓪ ꓐꓰ ꓬꓲ ꓟꓶꓽ ꓬꓲ ꓑꓶꓸ ꓛꓶꓻ ꓡꓰ ꓗꓪ ꓛꓲ ꓬꓰ ꓐ ꓡ ꓟ ꓚꓳꓽ ꓬꓲꓹ ꓙꓵꓻ ꓠꓲꓹ ꓝꓮꓲ ꓢꓳꓼ ꓠꓲꓹ ꓕꓱ ꓡꓱ ꓫꓵꓽ ꓟꓬꓽ ꓠꓬꓲ ꓕꓶꓻ ꓡ ꓥꓳ꓿ ꓝꓮꓲ ꓫꓵꓽ ꓗꓪ ꓠꓬ ꓒ ꓐꓳꓸ ꓮꓽ ꓟꓶ ꓪ ꓡꓰ ꓝꓲ ꓣꓳ ꓠꓲꓹ ꓟ ꓙꓽ ꓫꓸ ꓓꓴ ꓮꓽ ꓟꓬꓹ ꓢꓯꓼ ꓐꓽ ꓳ ꓧꓶ ꓓꓴ ꓙꓳˍ ꓕꓯ ꓢ ꓢ ꓬꓰ ꓐ ꓡ ꓠꓴ ꓟ ꓠꓬ ꓒ ꓐꓳꓸ ꓮꓽ ꓟꓶ ꓡꓰ ꓝꓲ ꓮꓽ ꓟꓶ ꓡꓰˍ ꓕꓯ ꓠꓬ ꓠꓴ ꓠꓯꓸꓼ ꓗꓪ ꓓꓵꓽ ꓙꓽˍ ꓟ ꓠꓲꓹ ꓟ ꓙꓽ ꓫꓸ ꓓ ꓟ ꓥ ꓔ ꓑꓳꓸ ꓔꓯ ꓟꓲ ꓡꓰ ꓢꓲ ꓠꓴ ꓐꓱ ꓶ ꓢꓯꓼ ꓪꓽ ꓪˍ ꓟ ꓚꓱꓹ ꓕꓲ ꓟ ꓥ ꓡꓳ꓿ ꓠꓬꓲꓸ ꓠꓬꓲ ꓟꓴꓽ ꓘꓶꓽ ꓮ ꓡꓲ ꓘꓴ ꓮ ꓡꓲ ꓗꓷ ꓡ ꓥ ꓢꓶ ꓐꓯ ꓢꓲ ꓓꓵꓽ ꓙꓽ ꓢꓷꓸ ꓕꓽ ꓬꓰ ꓟꓶ꓿ ꓝꓮꓲ ꓠꓴ ꓬꓲ ꓔ ꓓꓴ ꓬꓰˍ ꓕꓯ ꓠꓴ ꓡꓯꓼ ꓒꓯꓹ ꓗꓪ ꓩꓰ-ꓢꓲ-ꓐꓴ꓾ ꓬꓴ-ꓚꓴ ꓕꓱ ꓡꓱ ꓫꓵꓽ ꓢꓳ-ꓫꓬ-ꓟꓲ-ꓓꓲ-ꓬ ꓫꓵꓽ ꓔꓯ ꓕꓽ ꓣꓱꓽ꓿ ꓖꓳ ꓟ ꓔꓯ ꓣꓱꓽ ꓗꓷ ꓐꓷˍ ꓠꓬ ꓝꓸ ꓢꓷꓸ ꓝꓸ ꓢꓷꓸ ꓣꓱꓽ ꓬꓰˍ ꓟ ꓪꓴꓸ ꓠꓬꓲ ꓬꓲꓼ ꓟꓶ ꓚꓱꓹ ꓔꓯ ꓟꓲ ꓡꓰ ꓢꓲ ꓬꓲꓼ ꓟꓶ ꓟꓽ ꓪ꓿ ꓝꓮꓲ ꓟꓴꓽ ꓕꓴꓽ ꓙꓲ ꓡ ꓥ ꓟꓲ ꓬꓲꓼ ꓟꓶ ꓟꓽ ꓐꓳˍ ꓟ ꓪꓴꓸ ꓠꓬꓲ ꓫꓸ ꓖꓶ ꓬꓰˍ ꓟ ꓟꓲꓽ ꓥ ꓔ ꓑꓳꓸ ꓗꓪ ꓬꓲ ꓑꓶꓸ ꓛꓶꓻ ꓠ ꓬꓲꓼ ꓟꓽ ꓐ ꓡꓳ ꓫꓵꓽ ꓔꓳꓹ ꓜꓳꓽ ꓡ ꓥꓳ꓿ ꓬꓲ ꓙꓵꓹ ꓢꓳꓼ ꓢꓷꓸ ꓬꓲꓼ ꓟꓶ ꓖꓳ ꓡꓰ ꓬꓲꓼ ꓟꓶ ꓗꓷ ꓠꓬ ꓠꓴ ꓧꓪꓽ ꓖꓳ ꓓꓱ ꓐꓰ ꓶ ꓙꓲ ꓖꓴ ꓙꓳˍ ꓟ ꓢꓯꓼ ꓪꓽ ꓪ ꓢꓲ ꓫꓸ ꓖꓶ ꓬꓰ ꓠꓹ ꓟ ꓟꓲꓽ ꓥ ꓔ ꓑꓳꓸ ꓔꓯ ꓙꓽ ꓜꓲꓼ ꓐ ꓡ ꓙꓽ ꓖꓶ ꓐ ꓡꓳ ꓫꓵꓽ ꓢꓯꓼ ꓪꓽ ꓠꓴ ꓠꓯꓸꓼ ꓗꓪ ꓪ ꓡ ꓥꓳ꓿ ꓣꓳ ꓞꓳ ꓙꓳ ꓢꓯꓸ ꓔꓬ ꓟ ꓜꓶꓻ ꓦꓬꓼ ꓠꓬꓲ ꓗꓪ ꓬꓰˍ ꓟ ꓟꓲꓽ ꓥ ꓔ ꓑꓳꓸ ꓢꓯꓼ ꓕꓵꓼˍ ꓟ ꓚꓱꓹ ꓥ ꓔ ꓑꓳꓸ ꓗꓪ ꓧꓪꓸ ꓧꓪ ꓐꓰ ꓬꓰ ꓐ ꓡ ꓠꓹ ꓟ ꓠꓬ ꓠꓬꓲꓸ ꓠꓬꓲ ꓥꓪ ꓢꓷꓸ ꓙ ꓟꓳ ꓙ ꓔ ꓟ ꓫꓵꓽ ꓚꓱꓹ ꓕꓲ ꓟ ꓔꓯ ꓛꓳ ꓫꓱꓽ ꓢꓷꓸ ꓞꓳ ꓙꓳ ꓢꓯꓸ ꓔꓬ ꓓꓴ ꓬꓰ ꓡꓯ꓿ ꓞꓳ ꓙꓳ ꓔꓬ ꓟ ꓜꓶꓻ ꓦꓬꓼ ꓠꓬꓲ ꓗꓪ ꓠꓲꓹ ꓟ ꓙꓽ ꓫꓸ ꓓꓴ ꓥ ꓔ ꓑꓳꓸ ꓗꓪ ꓐꓰ ꓡꓲ ꓐ ꓡꓲ ꓝꓲꓸ ꓧꓪ ꓧꓪ ꓔꓬ꓿ ꓕꓱ ꓕꓲ ꓐ ꓗꓪ ꓠꓬ ꓮ ꓣꓲ ꓡꓲ ꓢꓴ ꓢꓰ ꓔꓯ ꓠ ꓠꓹ ꓢꓲ ꓖꓶ ꓔꓯ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓴ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓲ ꓢꓰ ꓪꓽ ꓡꓳ ꓓꓰ ꓡꓰ ꓮꓽ ꓙꓵ ꓢꓴ ꓧꓪ ꓧꓪ꓿